ꓮ ꓟꓲ ꓑ ꓙꓽ ꓟꓶˍ ꓟ ꓶꓼ ꓓꓳ ꓫꓵꓹ ꓓꓳ ꓗꓪ ꓠꓬ ꓬꓰ-ꓢꓴ ꓡꓰ ꓪꓽ ꓠꓬꓲˍ ꓟ ꓟꓬꓱꓽ ꓢꓷꓸ ꓡꓰ ꓓꓴ ꓟꓸ ꓖꓶ ꓥ ꓟꓲ ꓬꓲ ꓔꓯ ꓟꓽ ꓙꓲˍ ꓟ ꓑꓶꓸ ꓓꓴ ꓡ ꓞꓳ ꓐꓴ ꓔꓯ ꓕꓼ ꓟ ꓚꓱꓹ ꓥ ꓡꓳ꓿ ꓬꓰ-ꓢꓴ ꓡꓰ ꓟꓸ ꓖꓶˍ ꓟ ꓢꓷꓸ ꓡꓰ ꓓꓴ ꓠꓬ ꓬꓲ ꓠꓬ ꓪꓴ-ꓢ ꓥ ꓟ ꓚꓱꓹ ꓔꓯ ꓟꓸ ꓖꓶ ꓥ ꓟꓲ ꓟꓬ ꓢꓶꓽ ꓙꓳ ꓥ ꓟꓲ ꓟꓬ ꓟꓽ ꓟꓳ ꓠꓸ ꓑꓳ ꓙꓳ ꓥ ꓟꓲ ꓟꓽ ꓐ ꓙꓽ ꓐꓯˍ ꓟ ꓡꓰ ꓐꓰ ꓬꓲ ꓪꓽ ꓟꓽ ꓢꓲ ꓔ ꓟ ꓥꓳ꓿ ꓠꓬꓲ ꓠꓬꓲ ꓗꓪ ꓠꓬ ꓤ ꓠꓱ ꓤ ꓕꓲ ꓣꓳ ꓡꓰ ꓐꓰ ꓬꓰ-ꓢꓴ ꓔꓯ ꓪꓴ-ꓢ ꓬꓲ ꓤ ꓔꓲ ꓥ ꓟ ꓚꓲꓸ ꓙ ꓢꓴ ꓥꓳ ꓐꓰ ꓘꓳ ꓣꓴˍ ꓟ ꓐꓶ ꓓꓴ ꓬꓰ-ꓢꓴ ꓠꓬ ꓬꓲ ꓐꓹ ꓐ ꓔꓯ ꓫꓱꓹ ꓖꓶ ꓫ ꓟꓶˍ ꓟ ꓥꓳ꓿ ꓬꓰ-ꓢꓴ ꓬꓲ ꓠꓯꓸꓼ ꓗꓪ ꓛꓳ ꓢꓴ ꓓꓵ ꓐꓱ ꓠꓬ ꓑꓲ ꓜꓲꓼˍ ꓟ ꓢꓲ ꓠꓲꓹ ꓟꓽ ꓙꓳ ꓫꓸ ꓔꓬ ꓢꓴ ꓥꓪꓸ ꓣꓳ ꓢꓴ ꓡꓰ ꓥꓳ꓿ ꓕꓱ ꓡꓱ ꓥ ꓟꓲ ꓢꓲꓽ ꓫꓬ ꓟ ꓦ ꓗꓪ ꓐꓰ ꓶꓼ ꓤ ꓫꓱꓸ ꓤ ꓡꓴꓽ ꓖꓶ ꓡ ꓢꓲ ꓬꓲ ꓪꓽ ꓠꓬ ꓠꓬꓲ ꓟꓳꓻ ꓓꓴ ꓢꓲ ꓠꓲ ꓪꓽ ꓡ ꓟ ꓥꓳ꓿ ꓖꓳ ꓟ ꓑꓶꓸ ꓓꓴ ꓬꓰ-ꓢꓴ ꓡꓰ ꓫꓱꓽ ꓖꓶˍ ꓟ ꓥꓳ꓿ ꓟꓲ ꓠꓯ ꓗꓪ ꓐꓰ ꓠꓬ ꓡ ꓞꓳ ꓕꓲ ꓣꓳ ꓢꓲ ꓠꓲ ꓮꓽ ꓟꓬꓹ ꓢꓲ ꓡꓳꓹ ꓬꓲ ꓕꓯ ꓠꓲꓹ ꓘꓹ ꓠꓲ ꓙꓳ ꓢꓲ ꓪꓴ-ꓢ ꓶꓼ ꓓꓳ ꓫꓵꓹ ꓓꓴ ꓔꓯ ꓘꓳ ꓣꓴ ꓠꓹ ꓟ ꓐꓱ ꓶ ꓠꓲꓹ ꓘꓹ ꓠꓲ ꓐꓰ ꓘꓶꓽ ꓡꓶꓽˍ ꓟ ꓥꓳ꓿ ꓖꓳ ꓡꓱ ꓥ ꓟꓲ ꓚꓵ ꓚꓵ ꓢꓲ ꓠꓲ ꓙꓳ ꓢꓲ ꓠꓬ ꓬꓲ ꓚꓲ ꓛꓬ ꓙ ꓣꓳˍ ꓟ ꓠꓲꓹ ꓟ ꓙꓳˍ ꓟ ꓥꓳ꓿ ꓬꓲ ꓪꓽ ꓠꓬ ꓠꓬꓲꓸ ꓠꓬꓲ ꓬꓰ-ꓢꓴ ꓡꓰ ꓐꓯˍ ꓟ ꓣꓳˍ ꓟ ꓤ ꓠꓱ ꓤ ꓐꓴ ꓥ ꓡꓳ꓿ ꓣꓳ ꓥ ꓟꓲ ꓔꓱꓹ ꓔꓱꓹꓼ ꓐꓰ ꓬꓰ-ꓢꓴ ꓠꓯꓸꓼ ꓗꓪ ꓛꓳ ꓠꓹ ꓟ ꓐꓱ ꓶ ꓣꓳ ꓚꓲ ꓛꓬ ꓣꓳˍ ꓟ ꓤ ꓠꓱ ꓤ ꓡꓰ ꓐꓰ ꓙ ꓣꓳˍ ꓟ ꓠꓲꓹ ꓟ ꓐꓰ ꓙ ꓫꓱꓽ ꓓꓴ ꓬꓲ ꓡꓯ ꓐꓰ ꓠꓬꓲ ꓠꓬꓲ ꓟ ꓢꓲꓽ ꓫꓬ ꓕꓳ ꓶ ꓞꓲ ꓗꓪ ꓐꓰ ꓔꓱꓹ ꓕ ꓖꓶ ꓡ ꓥꓳ꓿ ꓠꓬꓲ ꓠꓬꓲ ꓪꓰ ꓠꓹ ꓟ ꓢꓲꓽ ꓫꓬ ꓕꓳ ꓶ ꓞꓲ ꓠꓬ ꓟ-ꓕꓲ ꓕꓳ ꓶ 11 ꓕꓱ 25 ꓝꓲ ꓗꓪ ꓐꓰ 27 ꓝꓲ ꓗꓪ ꓛꓲ ꓥ ꓡꓳ꓿